ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓴ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓰꓼ ꓓꓰ ꓠ ꓠꓹ ꓢꓰ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓴ ꓓꓴ ꓙꓽ ꓓꓴ ꓕꓽ ꓟ ꓙꓵꓻ ꓠꓲꓹ ꓙꓱ ꓒꓶꓽ ꓟ ꓢꓲ ꓙ ꓟꓳ ꓙ ꓙꓱ ꓐꓰ ꓟꓴ ꓗꓪ ꓡꓰ ꓫꓴ ꓔꓯ ꓣꓳ ꓐꓴ ꓠ ꓠꓹ ꓪ ꓓꓴ ꓥꓳ꓿ ꓔ ꓪꓴꓸ ꓠꓬ ꓢꓲ-ꓢꓲ-ꓡꓲ-ꓬ ꓗꓴ ꓢꓲ ꓟꓲ ꓗꓪ ꓐꓰ ꓠꓬꓲ ꓠꓬꓲ ꓟ ꓢꓲ ꓫꓬ ꓓꓴ ꓝꓲ ꓗꓪ ꓐꓰ ꓢꓰꓼ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪ ꓣꓳ ꓓꓰ ꓬꓲ ꓡꓯ꓿ ꓠꓲꓹ ꓠꓵ ꓟ ꓬꓲꓼ ꓤ ꓠꓬꓲ ꓤ ꓐꓴ ꓠꓬꓲꓸ ꓠꓬꓲ ꓢꓲ ꓫꓬ ꓕꓳ ꓗꓪ ꓬꓰ-ꓢꓴ ꓙꓲ-ꓢꓴ ꓡꓰ ꓬꓲ ꓝꓲ ꓓꓴ ꓐꓴ ꓔꓯ ꓬꓳꓸ ꓙꓰˍ ꓟ ꓡꓯꓼ ꓫꓴ ꓕꓲ ꓟ ꓖꓶ ꓔꓲ ꓬꓰˍ ꓡꓳ꓿ ꓕꓱ ꓟ ꓠꓬ ꓢꓲ ꓡꓲ ꓟ ꓥ ꓡꓳ꓿ ꓬꓲ ꓡꓰ ꓬꓲ ꓪꓽ ꓔꓯ ꓠꓴ ꓪꓽ ꓔꓯ ꓥꓪ ꓢꓲ ꓡꓲ ꓟ ꓖꓶ ꓔ ꓬꓰˍ ꓥꓳ꓿ ꓥꓪ ꓢꓲ ꓡꓲ ꓟ ꓠꓴ ꓪꓽ ꓔꓯ ꓖꓶˍ ꓥꓳ ꓐꓰ ꓐꓯ ꓖꓶˍ ꓡꓳ꓿ ꓟꓲ ꓠꓯ ꓕꓱ ꓟ ꓡꓰ ꓖꓶˍ ꓟ ꓢꓲ ꓡꓲ ꓟ ꓠꓬ ꓕꓲ ꓗ ꓕꓲ ꓧꓪꓹ ꓡꓰ ꓟꓶ ꓓꓻˍ ꓡꓳ꓿ ꓗꓳ ꓡꓱ ꓥ ꓟꓲ ꓢꓲ ꓒꓽ ꓖꓶˍ ꓟ ꓢꓲ ꓡꓲ ꓟ ꓠꓬ ꓫꓵꓽ ꓪꓴꓸ ꓙꓳˍ ꓟ ꓠꓯꓸ ꓗꓪˍ ꓟꓲ ꓟꓶ ꓓꓻˍ ꓡꓳ꓿ ꓠꓲꓹ ꓟ ꓫꓸ ꓓꓴ ꓠꓯꓸ ꓗꓪˍ ꓟꓲ ꓟꓶ ꓓꓻˍ ꓡꓳ꓿ ꓗꓳ ꓡꓱ ꓠꓬꓲ ꓢꓲ ꓒꓽ ꓡꓰ ꓠꓴ ꓪꓽ ꓠꓲꓹ ꓟ ꓕꓽ ꓢ ꓜꓴˍ ꓟꓲ ꓕꓽ ꓞꓳ ꓐꓯ ꓡꓳ꓿ ꓗꓳ ꓡꓱ ꓠꓬꓲ ꓠꓬꓲꓸ ꓠꓬꓲ ꓗꓪ ꓠꓲꓹ ꓟ ꓠꓯꓸ ꓗꓪ ꓜꓴˍ ꓟ ꓚꓽ ꓢ ꓓꓴ ꓠꓬ ꓣꓳ ꓢꓲ ꓒꓽ ꓔꓯ ꓐꓯ ꓖꓶ ꓡꓯ꓿ ꓬꓲ ꓡꓰ ꓣꓳ ꓔꓯ ꓢꓲ ꓡꓲ ꓟ ꓖꓶ ꓡ ꓥꓳ꓿ ꓝꓮꓲ ꓬꓰ-ꓢꓴ ꓡꓰ ꓕꓱ ꓡꓱ ꓐꓯ ꓢꓰꓽ ꓡꓳ꓿ ꓥꓪ ꓠꓽ ꓙꓰ ꓢꓲ ꓝꓮꓲ ꓕꓲ ꓧꓪꓹ ꓡ ꓥꓳ ꓐꓰ ꓐꓯ ꓡꓳ꓿ ꓢꓲ ꓒꓽ ꓬꓰ-ꓢꓴ ꓬꓲ ꓙꓲ ꓗꓷ ꓟ ꓠꓬ ꓝꓲ ꓓꓴ ꓐꓴ ꓐꓱ ꓶ ꓠꓲꓹ ꓟ ꓫꓸ ꓓꓴ ꓕꓲ ꓫꓵꓽ ꓥ ꓡꓳ꓿ ꓗꓳ ꓡꓱ ꓥ ꓟꓲ ꓢꓲ ꓒꓽ ꓬꓰ-ꓢꓴ ꓡꓰ ꓐꓯ ꓠꓲꓹ ꓫꓵˍ ꓟ ꓠꓬ ꓬꓲ ꓖꓳ ꓓꓴ ꓗꓪ ꓐꓰ ꓒ ꓕꓲ ꓟꓽ ꓔꓬ ꓐꓯ ꓥ ꓟꓲ ꓦ ꓗꓪ ꓐꓰ ꓠꓽ ꓮ ꓕꓯꓽ ꓟꓲ ꓔꓬ ꓡꓳ ꓐꓰ ꓟ ꓥ ꓡꓳ꓿ ꓣꓳ ꓢꓲ ꓠꓯꓸ ꓗꓪ ꓥ ꓟꓲ ꓕꓲ ꓗ ꓕꓲ ꓧꓪꓹ ꓪꓴ-ꓢ ꓐꓰ ꓶꓽ ꓤ ꓗꓷ ꓶ ꓓꓻˍ ꓟ ꓡꓰ ꓓꓵꓽ ꓙꓽ ꓟꓶˍ ꓡꓳ꓿ ꓗꓳ ꓡꓱ ꓥ ꓟꓲ ꓢꓲ ꓒꓽ ꓠꓽ ꓣꓳ ꓐꓰ ꓮ ꓕꓯꓽ ꓟꓲ ꓕꓲ ꓪꓽ ꓔꓬ ꓡꓳ꓿ ꓬꓰ-ꓢꓴ ꓡꓰ ꓝꓮꓲ ꓐꓯ ꓟ ꓠꓬ ꓠꓴ ꓪꓽ ꓥꓪ ꓔꓯ ꓠꓲꓹ ꓠꓵˍ ꓕꓯ ꓠꓽ ꓐꓽ ꓐ ꓔꓯ ꓥꓪ ꓙꓲˍ ꓟ ꓑꓶꓸ ꓓꓴ ꓠꓴ ꓪꓽ ꓠꓲꓹ ꓒꓴˍ ꓡꓳ ꓫꓵꓽ ꓥꓳ ꓐꓰ ꓐꓯ ꓡꓳ꓿ ꓚꓵ ꓚꓵ ꓠꓲꓹ ꓠꓵˍ ꓐꓯ ꓟ ꓠꓬ ꓚꓲ ꓛꓬ ꓠꓲꓹ ꓡꓶꓽ ꓢꓲ ꓟꓽ ꓞꓲ ꓢꓲ ꓒꓽ ꓠꓲꓹ ꓡꓶꓽ ꓔꓯ ꓘꓳ ꓣꓴ ꓐ ꓡ ꓟ ꓥ ꓡꓳ꓿ ꓠꓬꓲꓸ ꓠꓬꓲ ꓗꓪ ꓣꓳ ꓟꓽ ꓚꓽ ꓝꓲ ꓟ ꓕꓲ ꓫꓵꓽ ꓫꓵ ꓔꓳꓹ ꓜꓳꓽ ꓡ ꓕꓯ ꓕꓱ ꓟ ꓠꓬ ꓪꓴ-ꓢ ꓠꓲꓹ ꓡꓶꓽ ꓥ ꓗꓪ ꓥꓳ ꓐꓰ ꓓꓵꓽ ꓙꓽ ꓢꓲ ꓠꓬꓲ ꓙꓵꓽ ꓡꓯ꓿ ꓗꓳ ꓡꓱ ꓠꓬꓲ ꓬꓲꓼ ꓤ ꓠꓬꓲ ꓤ ꓒꓴ ꓠꓬꓲꓸ ꓠꓬꓲ ꓗꓪ ꓣꓳ ꓠꓬ ꓢꓲ ꓒꓽ ꓡꓰ ꓖꓶ ꓡ ꓟ ꓢꓲ ꓡꓲ ꓟ ꓔꓯ ꓘꓳ ꓣꓴ ꓓꓴ ꓬꓰ ꓡꓯ꓿ ꓟꓽ ꓜꓳ ꓜꓳ ꓢꓲ ꓒꓽ ꓔꓯ ꓙꓵꓽ ꓡꓯ꓿ ꓮꓽ ꓙꓵ ꓔꓯ ꓫꓸ ꓟꓳ꓿ ꓕꓱ ꓕꓲ ꓑ ꓗꓪ ꓠꓬ ꓔꓲ ꓒ ꓓꓳꓹ ꓟꓲ ꓠꓯꓸ ꓡꓰ ꓐꓰ ꓟ ꓖꓶ ꓡ ꓟ ꓙꓵꓻ ꓠꓲꓹ ꓙꓱ ꓒꓶꓻ ꓟ ꓙꓱ ꓔꓯ ꓠꓽ ꓠꓽ ꓘꓳ ꓣꓴ ꓓꓴ ꓬꓰ ꓡꓯ꓿ ꓢꓲ ꓒꓽ ꓠꓯ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓞꓳ ꓠꓻ ꓔꓯ ꓥ ꓠꓬ ꓫꓵꓻ ꓟꓳꓸ ꓓꓻ ꓢꓴ ꓥ ꓠꓬ ꓠꓯꓸ ꓞꓲꓼ ꓦꓲ ꓗꓪ ꓮꓽ ꓘꓶꓸ ꓫꓵꓻ ꓠꓻ ꓞꓲ ꓠꓻ ꓔꓬ ꓢꓴ ꓢ-ꓙꓲ-ꓣꓲ ꓐꓯˍ ꓟ ꓗꓳ ꓓꓱꓽ ꓔꓯ ꓘꓶꓽ ꓢꓲ ꓠꓬꓲ ꓠꓻ ꓫꓬꓻ ꓠꓹ ꓟ ꓐꓱ ꓶ ꓜꓽ ꓖꓶ ꓔꓬ ꓢꓴ ꓮꓳ-ꓑꓷ-ꓣꓷ-ꓫꓲ ꓓꓵꓽ ꓠꓹ ꓟ ꓐꓱ ꓶ ꓮ ꓕꓯ ꓫꓵꓻ ꓥ ꓟꓽ ꓢꓷꓸ ꓕꓱ ꓡꓱ ꓐꓰ ꓓꓻ ꓢꓴ ꓮꓽ ꓙꓵ ꓐꓱ ꓶ ꓠꓬ ꓟꓲ ꓞꓲ ꓟꓲ ꓖꓶˍ ꓟ ꓬꓲ ꓚꓱꓹ ꓙꓳˍ ꓡꓳ꓿ ꓘꓴ ꓜꓲ ꓢꓴ ꓗꓪ ꓐꓰ ꓫꓬꓹ ꓔꓶ ꓔ ꓟ ꓕꓱ ꓟ ꓠꓬ ꓢꓲ ꓒꓽ ꓬꓰ-ꓢꓴ ꓟꓸ ꓟꓲ ꓗꓪ ꓐꓰ ꓥ ꓟꓲ ꓕꓱ ꓡꓱ ꓐꓯ ꓔ ꓟ ꓥ ꓡꓳ꓿ ꓟꓸ ꓟꓲ ꓗꓪ ꓠꓬ ꓬ-ꓗꓴ ꓕꓳ ꓶ 5 ꓕꓱ 14 ꓕꓱ 14 ꓝꓲꓸ 15 ꓝꓲꓸ ꓗꓪ ꓠꓬ ꓕꓱ ꓡꓱ ꓐꓯ ꓔ ꓡꓳ꓿ ꓠꓴ ꓪꓽ ꓮꓽ ꓘꓶꓸ ꓠꓻ ꓢꓴ ꓒꓬꓽ ꓢꓴ ꓕꓱ ꓡꓱ ꓙꓳˍ ꓠꓬ ꓠꓴ ꓪꓽ ꓘꓴ ꓜꓲ ꓞꓳ ꓗꓪ ꓐꓰ ꓪꓴꓽ ꓢꓴ ꓟꓳꓻ ꓢꓴ ꓔꓯ ꓪꓽ ꓘꓴ ꓠꓹ ꓟ ꓐꓰ ꓟꓲ ꓞꓲ ꓟꓲ ꓖꓶ ꓠꓹ ꓟ ꓐꓰ ꓕꓱ ꓡꓱ ꓐꓰ ꓐꓯ ꓔ ꓟ ꓙꓳˍ ꓡꓳ꓿ ꓟ-ꓘꓳ ꓕꓳ 6 ꓕꓱ 13 ꓝꓲꓸ ꓗꓪ ꓥ ꓟꓲ ꓟꓲ ꓞꓲ ꓟꓲ ꓖꓶ ꓠꓹ ꓟ ꓝꓮꓲ ꓟ-ꓕꓲ ꓕꓳ 8 ꓕꓱ 17 ꓝꓲꓸ ꓗꓪ ꓥ ꓟꓲ ꓠꓻ ꓫꓬꓻ ꓒꓬꓽ ꓫꓬ ꓟ ꓟꓲ ꓞꓲ ꓟꓲ ꓖꓶ ꓠꓹ ꓟ ꓐꓱ ꓥ ꓟꓲ ꓐꓯ ꓔ ꓟ ꓥ ꓡꓳ꓿ ꓕꓱ ꓟ ꓑꓶꓸ ꓓꓴ ꓣꓳ ꓕꓲ ꓐꓱ ꓙꓳˍ ꓟ ꓠꓬ ꓟꓲ ꓞꓲ ꓟꓲ ꓖꓶˍ ꓐꓯ ꓕꓯ ꓠꓽ ꓥꓪ ꓔꓯ ꓟꓲ ꓞꓲ ꓟꓲ ꓖꓶ ꓡ ꓕꓯ ꓠꓬ ꓥꓪ ꓠꓬ ꓫꓵꓻ ꓘꓪ ꓡꓰ ꓒꓱꓹ ꓥꓪ ꓠꓬ ꓫꓵꓻ ꓟꓳꓸ ꓒꓱꓹ ꓕꓱ ꓡꓱ ꓐꓰ ꓓꓵꓽ ꓙꓽ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓕꓱ ꓟ ꓠꓬ ꓕꓱ ꓡꓱ ꓟꓽ ꓥ꓿ ꓟꓲ ꓞꓲ ꓟꓲ ꓖꓶˍ ꓐꓯ ꓟ ꓬꓲ ꓚꓱꓹ ꓠꓬ ꓬꓲ ꓢꓲ ꓠꓬ ꓕꓱ ꓡꓱ ꓙꓳˍ ꓡꓳ꓿ ꓠꓽ ꓑ ꓕꓲ ꓠꓬ ꓟꓲ ꓞꓲ ꓟꓲ ꓖꓶˍ ꓕꓯ ꓠꓽ ꓞꓳ ꓠꓻ ꓖꓳ ꓕꓲ ꓣꓳ ꓠꓬ ꓜꓽ ꓟꓲ ꓔꓬ ꓢ ꓡ ꓟ ꓣꓱꓽ ꓛꓰ ꓟꓶˍ ꓟ ꓥ ꓡꓳ꓿ ꓠꓬꓲ ꓫꓵꓻ ꓕꓲ ꓫꓵꓽ ꓠꓬ ꓬꓲ ꓠꓬ ꓬꓲ ꓗꓷ ꓟ ꓮꓽ ꓙꓵ ꓬꓲ ꓠꓬ ꓪꓴ-ꓢ ꓗꓪ ꓐꓰ ꓖꓼ ꓖꓶˍ ꓟ ꓐꓱ ꓶ ꓟꓶˍ ꓟ ꓥ ꓡꓳ꓿ ꓕꓲ ꓐꓳ ꓓꓴ ꓝꓴꓲ ꓖꓼ ꓖꓶˍ ꓟ ꓣꓱꓽ ꓛꓰ ꓥ ꓟꓲ ꓟꓶˍ ꓡꓳ꓿ ꓕꓲ ꓐꓳ ꓓꓴ ꓖꓳ ꓟꓲ ꓖꓶˍ ꓕꓲ ꓑ ꓗꓪ ꓠꓬ ꓬꓲ ꓔꓯ ꓠꓬ ꓣꓳ ꓠ ꓠꓬꓲ ꓓꓴ ꓥ ꓡꓳ꓿ ꓬꓲ ꓠꓬ ꓓꓵꓽ ꓙꓽ ꓒꓳꓹ ꓡ ꓓꓴ ꓙꓳˍ ꓡ꓿ ꓠꓴ ꓠꓬ ꓮꓽ ꓘꓶꓸ ꓠꓻ ꓔꓬ ꓟ ꓑꓶꓸ ꓓꓴ ꓪꓴ-ꓢ ꓔꓯ ꓠꓴ ꓝꓮꓲ ꓕꓲ ꓧꓪ ꓓꓵꓽ ꓙꓽ ꓒꓳꓹ ꓡ ꓓꓴ ꓙꓳˍ ꓡ ꓐꓰ ꓠ ꓠꓬꓲ ꓕꓯ ꓠꓬ ꓬꓲ ꓠꓬ ꓠꓲꓹ ꓡꓶꓽ ꓙꓳˍ ꓐꓷ ꓠꓬ ꓟꓲ ꓞꓲ ꓖꓳ ꓟ ꓟꓲ ꓖꓶˍ ꓕꓯ ꓠꓬ ꓖꓼ ꓖꓶˍ ꓟ ꓟꓲ ꓟꓶˍ ꓟ ꓥ ꓡꓳ꓿ ꓝꓮꓲ ꓕꓲ ꓫꓵꓽ ꓠꓬ ꓦ ꓐꓱ ꓶ ꓣꓱꓽ ꓛꓰ ꓟꓶˍ ꓟ ꓥ ꓡꓳ꓿ ꓕꓱ ꓟ ꓑꓶꓸ ꓓꓴ ꓘꓴ ꓜꓲ ꓞꓳ ꓗꓪ ꓐꓰ ꓠꓬ ꓟꓲ ꓞꓲ ꓟꓲ ꓖꓶˍ ꓟ ꓠꓬ ꓮꓸ ꓫꓵ ꓑꓶꓸ ꓓꓴ ꓬꓲ ꓢꓲ ꓠꓬ ꓫꓵꓻ ꓟꓳꓸ ꓓꓻ ꓢꓴ ꓫꓵꓻ ꓘꓪ ꓡꓰ ꓦ ꓓꓻ ꓢꓴ ꓕꓲ ꓣꓳ ꓠꓬ ꓖꓳ ꓡꓱ ꓤ ꓬꓲ ꓖꓳ ꓕꓱ ꓡꓱ ꓫꓱˍ ꓟ ꓕꓯꓽ ꓢꓲ ꓟꓽ ꓫꓱˍ ꓕꓯ ꓟꓲ ꓞꓲ ꓟꓲ ꓖꓶ ꓪꓴ-ꓢ ꓗꓪ ꓐꓰ ꓐꓯ ꓔ ꓟ ꓟꓸ ꓟꓲ ꓗꓪ ꓐꓰ ꓐꓯ ꓔ ꓟ ꓡꓰ ꓬꓲ ꓐꓱ ꓶ ꓟꓲ ꓞꓲ ꓟꓲ ꓖꓶ ꓐꓰ ꓕꓱ ꓡꓱ ꓐꓯ ꓔ ꓟ ꓡꓰ ꓐꓰ ꓬꓲˍ ꓟ ꓠꓬ ꓪ ꓜꓲ ꓜꓲˍ ꓡꓳ ꓐꓯ ꓢꓲ ꓘꓴ ꓜꓲ ꓞꓳ ꓪꓴ-ꓢ ꓟꓸ ꓟꓲ ꓗꓪ ꓐꓰ ꓥ ꓟꓲ ꓕꓱ ꓡꓱ ꓟꓸ ꓖꓶ ꓔ ꓟ ꓡꓰ ꓐꓰ ꓟꓲ ꓞꓲ ꓟꓲ ꓖꓶˍ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓠꓴ ꓪꓽ ꓤꓶꓻ ꓠꓯꓸ ꓗꓪ ꓮꓽ ꓘꓶꓸ ꓠꓻ ꓔꓬ ꓡ꓾ ꓠꓯ ꓞꓲ ꓦꓲ ꓗꓪ ꓑꓲ ꓔꓬ ꓡ꓾ ꓥ ꓠꓬ ꓮꓳ-ꓑꓷ-ꓣꓷ-ꓫꓲ ꓐꓯ ꓟ ꓮꓽ ꓘꓶꓸ ꓗꓳ ꓓꓵꓽ ꓔꓯ ꓘꓶꓽ ꓢꓲ ꓠꓬꓲ ꓠꓻ ꓫ ꓓꓴ ꓙꓳ ꓡ꓿ ꓕꓱ ꓡꓱ ꓙꓳ ꓕꓯ ꓠꓽ ꓘꓴ ꓜꓲ ꓞꓳ ꓗꓪ ꓪꓴ-ꓢ ꓟꓳ ꓢꓴ ꓔꓲ ꓒ ꓐꓴ ꓔꓯ ꓘꓴ ꓢꓲ ꓠꓬꓲ ꓟꓲ ꓞꓲ ꓘꓳ ꓣꓴ ꓟꓶ ꓕꓯ ꓠꓽ ꓠꓴ ꓪꓽ ꓐꓱ ꓠꓬ ꓦ ꓐꓱ ꓶ ꓧꓪ ꓗꓳ ꓓꓵ ꓐꓱ ꓶ ꓪꓴ-ꓢ ꓥ ꓟꓲ ꓣꓳ ꓔꓯ ꓣꓱꓽ ꓛꓰ ꓒ ꓐꓲ ꓖꓶ ꓖꓶ ꓢꓲ ꓠꓬꓲ ꓣꓳ ꓔꓯ ꓠꓬꓲ ꓙ ꓡꓳ ꓙ ꓖꓶ ꓟ ꓥ ꓡꓳ꓿ ꓟꓲ ꓞꓲ ꓟꓲ ꓟ ꓠꓬ ꓣꓳ ꓐꓱ ꓶ ꓣꓱꓽ ꓛꓰ ꓟꓶ ꓚꓱꓹ ꓥ ꓡꓳ꓿ ꓕꓲ ꓟ ꓑꓶꓸ ꓓꓴ ꓣꓳ ꓮꓽ ꓙꓵ ꓘꓳ ꓣꓴ ꓟꓶ ꓡꓰ ꓝꓲ꓿ ꓕꓱ ꓕꓲ ꓐ ꓗꓪ ꓠꓬ ꓟꓸ ꓒ ꓐꓲ ꓔ ꓥꓪ ꓣꓳ ꓢꓷ ꓡꓰ ꓐꓰ ꓟ ꓖꓶ ꓡ ꓟ ꓞꓳ ꓙ ꓟꓳ ꓙ ꓚꓱꓹ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓠꓲꓹ ꓟ ꓫꓸ ꓔ ꓟ ꓓꓵꓽ ꓙꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓔꓯ ꓮꓽ ꓟ ꓥ ꓟꓲ ꓔꓳꓹ ꓜꓳꓽ ꓠꓬꓲ ꓐꓷˍ ꓥꓳ꓿ ꓖꓳ ꓡꓱ ꓫꓵꓽ ꓠꓲꓹ ꓟ ꓘꓴꓽ ꓗꓪ ꓓꓵꓽ ꓙꓽ ꓢꓷꓸ ꓙꓬꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓚꓱꓹ ꓗꓪ ꓐꓰ ꓡꓳꓹ ꓙꓰ ꓐ ꓠꓹ ꓟ ꓐꓱ ꓶ ꓣꓳ ꓧꓪꓽ ꓗꓳ ꓓꓱꓽ ꓗꓪ ꓣꓳ ꓠꓯꓸꓼ ꓗꓪ ꓬꓲꓻ ꓙꓲꓽ ꓙꓳˍ ꓟ ꓬꓲ ꓚꓱꓹ ꓔꓯ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓠꓬ ꓕꓲ ꓠꓬꓲ ꓡꓰ ꓕꓲ ꓠꓬꓲ ꓜꓽ ꓓꓴ ꓖꓪꓽ ꓓꓴ ꓣꓱꓽ ꓓꓴ ꓐꓱ ꓶ ꓧꓪꓸ ꓔꓬ ꓥꓳ꓿ ꓖꓳ ꓡꓱ ꓧꓪꓸ ꓕꓯ ꓣꓳ ꓬꓰˍ ꓟ ꓟꓲꓽ ꓠꓯꓸꓼ ꓗꓪ ꓠꓲꓹ ꓟ ꓢꓯꓼ ꓐꓽ ꓳ ꓧꓶ ꓓꓴ ꓙꓬꓽ ꓫꓸ ꓓꓴ ꓮꓽ ꓟꓬꓹ ꓔꓳꓹ ꓜꓳꓽ ꓡ ꓥꓳ꓿ ꓖꓳ ꓡꓱ ꓔꓳꓹ ꓜꓳꓽ ꓡ ꓕꓯ ꓣꓳ ꓠꓯꓸꓼ ꓗꓪ ꓮ ꓡꓲ ꓐꓲ ꓙꓽ ꓗꓷ ꓢꓲ ꓧꓪꓸ ꓡꓰ ꓠ ꓓꓽ ꓔꓳꓹ ꓐ ꓡ ꓠ ꓬꓰ ꓠ ꓔ ꓥ ꓐꓯ ꓠꓬ ꓕꓲ ꓗꓪ ꓠꓬ ꓠꓴ ꓕꓲ ꓠꓬꓲ ꓡꓱꓸꓼ ꓗꓪ ꓠꓲꓹ ꓟ ꓫꓬꓼ ꓫꓬ ꓢꓯꓼ ꓪꓽ ꓬꓲ ꓫꓵꓼ ꓐꓰ ꓙ ꓫꓱꓽ ꓐ ꓡ ꓠꓹ ꓟ ꓐꓱ ꓶ ꓟꓴꓽ ꓕꓴꓽ ꓙꓲ ꓡ ꓠꓯꓼ ꓠꓯꓼ ꓔꓴ ꓡ ꓗꓪ ꓚꓳ ꓟꓲꓽ ꓬꓰˍ ꓟ ꓠꓬ ꓟꓬꓽ ꓠꓬꓲ ꓣꓳ ꓚꓬꓹ ꓟ ꓥ ꓡꓳ꓿ ꓖꓳ ꓟ ꓪꓴꓸ ꓠꓬꓲ ꓠꓴ ꓓꓽ ꓪꓴꓸ ꓟꓴꓽ ꓕꓴꓽ ꓙꓲ ꓡ ꓢꓷꓸ ꓔꓴ ꓡ ꓕꓯ ꓠꓴ ꓠꓲꓹ ꓟ ꓘꓴꓽ ꓗꓪ ꓙꓽ ꓫꓸ ꓔ ꓟ ꓥ ꓔ ꓑꓳꓸ ꓔꓯ ꓟꓲ ꓦ ꓗꓷ ꓢꓲ ꓠꓲꓹ ꓟ ꓢ ꓢ ꓐꓰ ꓠꓴ ꓧꓪꓸ ꓛꓲꓽ ꓠ ꓢꓯꓼ ꓕꓵꓼ ꓠ ꓗꓹ ꓡꓳ꓿ ꓫꓸ ꓙꓵ ꓟꓶꓽ ꓙꓵ ꓓꓴ ꓮꓽ ꓟꓬꓹ ꓙꓳˍ ꓟ ꓟꓲ ꓠꓯ ꓗꓴꓷꓼ ꓕꓲ ꓟ ꓗꓪ ꓠꓬꓲꓸ ꓠꓬꓲ ꓟꓴꓽ ꓕꓴꓽ ꓙꓲ ꓡ ꓗꓪ ꓛꓲ ꓠꓴ ꓧꓪꓸ ꓧꓪ ꓐꓰ ꓞꓳ ꓙꓳ ꓢꓯꓸ ꓔꓬ ꓪˍ ꓟ ꓔꓯ ꓠꓴ ꓫꓸ ꓟꓳ ꓐꓯ ꓢꓷ ꓫꓱꓸ ꓖꓶ ꓢꓲ ꓠꓯꓼ ꓠꓯꓼ ꓔꓴ ꓠ ꓔ ꓡꓳ꓿ ꓠꓬꓽ ꓗꓪ ꓠꓬ ꓠꓴ ꓙꓽ ꓟꓶˍ ꓟ ꓠꓴ ꓠꓲꓹ ꓟ ꓐꓰ ꓠꓴ ꓧꓪꓽ ꓗꓳ ꓓꓱꓽ ꓠꓬ ꓕꓲ ꓡꓰ ꓥ ꓟ ꓪꓴꓸ ꓠꓬꓲ ꓠꓲꓹ ꓟ ꓢ ꓢ ꓐꓰ ꓔꓬ ꓠꓹ ꓟ ꓠꓬ ꓠꓴ ꓧꓪꓽ ꓗꓳ ꓓꓱꓽˍ ꓟꓲ ꓧꓪꓸ ꓧꓪ ꓐꓰ ꓗꓷ ꓠ ꓗꓹ ꓡꓳ꓿ ꓠꓲꓹ ꓟ ꓢ ꓠꓹ ꓟ ꓠꓬ ꓠꓴ ꓧꓪꓽ ꓗꓳ ꓓꓱꓽ ꓧꓪꓸ ꓧꓪ ꓗꓷ ꓡꓰ ꓕꓯꓽ ꓢꓲ ꓠꓲꓹ ꓟ ꓥ ꓟꓲ ꓢ ꓐ ꓡ ꓥꓳ꓿ ꓕꓲ ꓠꓬꓲ ꓡꓱꓸꓼ ꓗꓪ ꓠꓴ ꓠꓲꓹ ꓟ ꓢ ꓢ ꓐꓰ ꓟꓲꓽ ꓬꓰ ꓐ ꓡ ꓠꓹ ꓟ ꓠꓬ ꓟꓶ ꓕꓯ ꓡꓯꓼ ꓡ ꓕꓯ ꓡꓰ ꓠꓴ ꓦꓲ ꓘꓴꓽ ꓗꓪ ꓠꓴ ꓚꓲꓸ ꓛꓬ ꓠꓴ ꓛꓲ ꓡꓱ ꓡꓯꓼ ꓡꓱ ꓬꓰ ꓢꓷ ꓧꓪꓽ ꓗꓳ ꓓꓱꓽ ꓡꓳꓺ ꓡꓳ ꓗꓷ ꓡꓰ ꓠꓹ ꓟ ꓐꓱ ꓶ ꓠꓴ ꓬꓰ ꓠ ꓗꓹ ꓡꓳ꓿ ꓖꓳ ꓟ ꓡꓰ ꓐꓰ ꓟꓶ ꓘꓶꓼ ꓥ ꓟꓲ ꓬꓲ ꓙꓲ ꓕꓲ ꓙꓲ ꓣꓳ ꓢꓷ ꓠꓴ ꓧꓪꓽ ꓗꓳ ꓓꓱꓽ ꓗꓪ ꓐꓰ ꓞꓹ ꓚꓲꓸ ꓬꓲ ꓓꓳ ꓠꓹ ꓟ ꓐꓱ ꓶ ꓛꓲ ꓡꓱꓼ ꓡꓯꓼ ꓡꓱ ꓡꓳ ꓗꓪ ꓠ ꓗꓹ ꓡꓳ꓿ ꓖꓳ ꓡꓲ ꓥ ꓐꓷ ꓠꓬ ꓠꓴ ꓧꓪꓽ ꓗꓳ ꓓꓱꓽ ꓘꓴꓽ ꓗꓪ ꓙꓳˍ ꓟ ꓢꓲꓽ ꓚꓳꓺˍ ꓟ ꓬꓲ ꓢꓯꓼ ꓟꓬꓽ ꓠꓬꓲ ꓙꓲ ꓡ ꓢꓷ ꓧꓪꓽ ꓗꓳ ꓓꓱꓽˍ ꓐꓰ ꓠꓴ ꓠꓲꓹ ꓟ ꓥ ꓟꓲ ꓟꓬꓽ ꓠꓬꓲ ꓫꓬꓹ ꓫꓬꓹ ꓐꓰ ꓞꓳ ꓙꓳ ꓔꓬ ꓢ ꓟꓽ ꓗꓷ ꓡ ꓥꓳ꓿ ꓢ ꓗꓪ ꓠꓬ ꓮ ꓟꓶ ꓟ ꓦꓬꓼ ꓠꓬꓲ ꓠꓲꓹ ꓟ ꓫꓸ ꓓꓴ ꓙꓽ ꓫꓸ ꓓꓴ ꓮꓽ ꓟꓬꓹ ꓙꓳˍ ꓟ ꓜꓶꓻ ꓦꓬꓼ ꓠꓬꓲ ꓗꓪ ꓟꓲꓽ ꓙꓬ ꓢꓲ ꓗꓪ ꓮ ꓡꓲ ꓗꓷ ꓡ ꓥ ꓣꓳ ꓟꓽ ꓢꓷ꓾ ꓮ ꓡꓲ ꓫꓵꓽ ꓔꓳꓹ ꓜꓳꓽ ꓡ ꓥ ꓣꓳ ꓓꓴꓽ ꓙꓽ ꓟꓽ ꓡꓯꓼ ꓛꓲ꓿ ꓖꓳ ꓡꓱ ꓗꓷ ꓡꓰˍ ꓕꓯ ꓠꓴ ꓕꓲ ꓣꓳ ꓔꓴꓸ ꓖꓳ ꓫꓵꓽ ꓙꓽ ꓟꓶ ꓠꓬꓲ ꓫꓵꓽ ꓙꓽ ꓟꓶ ꓢꓷ ꓓꓴꓽ ꓙꓽ ꓫꓸ ꓔ ꓟ ꓔꓳꓹ ꓜꓳꓽ ꓡ ꓥꓳ꓿ ꓖꓳ ꓡꓱ ꓫꓵꓽ ꓟꓶꓽ ꓙꓬ ꓢꓲ ꓐꓱ ꓶ ꓓꓴꓽ ꓙꓽ ꓫꓸ ꓔ ꓟ ꓔꓯˍ ꓟꓲ ꓟꓲ ꓦ ꓗꓷ ꓢꓲ ꓠꓴ ꓔꓲꓽ ꓦꓲ ꓢꓴ ꓐꓰ ꓟꓽ ꓥ ꓠꓬ ꓟꓲꓽ ꓬꓰ ꓛꓳꓽ ꓒꓯꓹ ꓐꓴ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓫꓸ ꓕꓱ ꓢꓲ ꓠꓲꓹ ꓟ ꓫꓸ ꓔ ꓟ ꓔꓯ ꓟꓲ ꓡꓲ ꓐ ꓡ ꓠꓽ ꓢꓯꓼ ꓕꓵꓼ ꓠ ꓗꓹ ꓡꓳ꓿ ꓝꓮꓲ ꓧꓶꓸ ꓕꓯ ꓠꓴ ꓟꓲꓽ ꓬꓰ ꓡꓯꓼ ꓟꓽ ꓕꓱꓼ ꓢꓷ ꓫꓸ ꓕꓱ ꓟꓽ ꓪ ꓡꓰ ꓢꓴ ꓛꓳꓽ ꓒꓯꓹ ꓛꓳꓽ ꓜꓽ ꓐꓴ ꓞꓳ ꓪꓴꓽ ꓞꓳ ꓟ ꓐꓴ ꓮꓽ ꓐꓽ ꓮꓽ ꓟ ꓐꓴ ꓔꓯ ꓥ ꓟꓲ ꓝꓮꓲ ꓠꓴ ꓫꓸ ꓪ ꓕꓱ ꓩꓴ ꓗꓪ ꓐꓰ ꓝꓸ ꓢꓷ ꓫꓸ ꓕꓱ ꓪ ꓠꓽ ꓢꓯꓼ ꓕꓵꓼ ꓠ ꓗꓹ ꓡꓳ꓿ ꓠꓴ ꓕꓲ ꓣꓳ ꓔꓴꓸ ꓠꓲꓹ ꓟ ꓙꓽ ꓫꓸ ꓢꓷ ꓔꓬ ꓟ ꓕꓯꓽ ꓢꓲ ꓠꓬꓲꓸ ꓠꓬꓲ ꓠꓴ ꓞꓳ ꓙꓳ ꓔꓬ ꓕꓯ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓠꓲꓹ ꓟ ꓢ ꓢ ꓞꓳ ꓙꓳ ꓢꓯꓹ ꓔꓬ ꓠꓹ ꓟ ꓠꓬ ꓠꓴ ꓠꓯꓸꓼ ꓠꓲꓹ ꓟ ꓢ ꓚꓱꓹ ꓪ ꓠꓹ ꓟ ꓬꓲ ꓚꓱꓹ ꓓꓽ ꓕꓯ ꓟ ꓥ ꓡꓳ꓿ ꓝꓮꓲ ꓡꓲ ꓗꓪ ꓠꓬ ꓪꓴꓽ ꓟꓴ ꓡ ꓟ ꓜꓶꓻ ꓦꓬꓼ ꓠꓬꓲ ꓗꓪ ꓠꓬ ꓕꓲ ꓟꓳꓻ ꓮ ꓡꓲ ꓕꓲ ꓔꓶꓸ ꓗꓪ ꓮ ꓡꓲ ꓗ ꓡꓰꓳ꓾ ꓖꓳ ꓗꓪ ꓮ ꓡꓲ ꓗ ꓡꓰꓳ ꓙꓳ ꓐꓰ ꓩꓲ-ꓢꓲ-ꓐꓴ ꓝꓮꓲ ꓟꓽ ꓥ ꓠꓬ ꓠꓲꓸ ꓐꓯꓼ ꓢꓳ-ꓫꓬ-ꓟꓲ-ꓓꓲ-ꓬ ꓕꓲ ꓟꓽ ꓟ ꓗꓪ ꓐꓰ ꓣꓱꓽ ꓔꓬ ꓐꓷˍ ꓥꓳ꓿ ꓖꓳ ꓡꓱ ꓫꓵꓽ ꓣꓳ ꓢꓲꓸ ꓢꓸ ꓢꓷ ꓣꓱꓽ ꓢꓴˍ ꓟꓲ ꓙꓳ ꓐꓷˍ ꓥꓳ꓿ ꓬꓲ ꓓꓳꓽ ꓑ ꓙꓽ ꓠꓹ ꓟ ꓠꓬ ꓬꓲ ꓓꓳꓽ ꓢꓷꓸ ꓠꓹ ꓟ ꓠꓬ ꓢꓳ-ꓫꓬ-ꓟꓲ-ꓓꓲ-ꓬ ꓐꓯˍ ꓟ ꓩꓲ-ꓢꓲ-ꓐꓴ꓾ ꓬꓴ-ꓚꓴ ꓕꓱ ꓡꓱ ꓫꓵꓽ ꓐꓰ ꓶꓼ ꓤ ꓗꓪ ꓚꓬꓹ ꓠꓬ ꓢꓷꓸ ꓟꓽ ꓓ꓿ ꓖꓳ ꓡꓱ ꓥ ꓟꓲ ꓠꓴ ꓠꓲꓹ ꓟ ꓙꓽ ꓫꓸ ꓔ ꓟ ꓔꓯ ꓙꓬꓽ ꓡꓰ ꓠꓹ ꓟ ꓠꓬ ꓮꓽ ꓢꓳ ꓣꓱꓽˍ ꓟ ꓢꓳ-ꓫꓬ-ꓟꓲ-ꓓꓲ-ꓬ ꓕꓱ ꓡꓱ ꓫꓵꓽ ꓣꓱꓽ ꓫꓵꓽ ꓣꓱꓽ ꓟꓶ ꓔꓯ ꓞꓰꓼ ꓐ ꓡ ꓠꓽ ꓠꓴ ꓢꓯꓼ ꓕꓵꓼ ꓠ ꓗꓹ ꓡꓳ꓿ ꓐ ꓡ ꓠꓬ ꓬꓲ ꓙꓵꓹ ꓛꓬ ꓢꓷ ꓩꓴ ꓗꓳ-ꓑꓬꓴ-ꓔ ꓣꓱꓽ ꓚꓱꓹ ꓕꓱ ꓟ ꓔꓯ ꓞꓰꓼ ꓓꓴ ꓬꓲ ꓥꓪꓽ ꓗꓪ ꓠꓬ ꓠꓲꓹ ꓟ ꓙꓽ ꓫꓸ ꓓꓴ ꓢꓯꓼ ꓐꓽ ꓳꓽ ꓧꓶ ꓓꓴ ꓙꓳˍ ꓠꓬ ꓖꓳ ꓡꓱ ꓫꓵꓽ ꓔꓯ ꓙꓬꓽ ꓡꓰ ꓠꓹ ꓟ ꓐꓱ ꓶ ꓕꓲ ꓠꓬꓲ ꓡꓰ ꓕꓲ ꓠꓬꓲ ꓗꓪ ꓠꓴ ꓕꓶꓻ ꓛꓳꓽ ꓓꓴ ꓬꓲ ꓮꓸ ꓫꓵ ꓬꓰ ꓠꓹ ꓟ ꓓꓵꓽ ꓙꓽ ꓟꓽ ꓗꓴꓸ ꓔ ꓟ ꓕꓲ ꓙꓵꓹ ꓗꓪ ꓕꓶꓻ ꓛꓳꓽ ꓢꓷ ꓠꓱꓸ ꓐꓯꓼ ꓟꓬꓽ ꓥ ꓔ ꓑꓳꓸ ꓔꓯ ꓟꓲ ꓡꓰ ꓝꓲ꓿ ꓕꓶꓻ ꓛꓳꓽ ꓥ ꓐꓯˍ ꓕꓯ ꓐ ꓡ ꓠꓬ ꓕꓳ ꓶ ꓑꓶ ꓔꓯ ꓣꓱꓽ ꓢꓷ ꓵ ꓪ ꓡꓰ ꓝꓲ꓿ ꓮ ꓡꓲꓳ ꓐꓯ ꓠꓬ ꓠꓬꓲꓸ ꓠꓬꓲ ꓟ ꓦꓬꓼ ꓠꓬꓲ ꓗꓪ ꓕꓶꓻ ꓐꓯ ꓠꓬ ꓩꓴ ꓗꓳ-ꓑꓬꓴ-ꓔ ꓕꓱ ꓡꓱ ꓫꓵꓽ ꓗꓪ ꓟꓬꓽ ꓟꓬꓹ ꓛꓳꓽ ꓔꓬ ꓥꓳ꓿ ꓲ-ꓔ-ꓠꓯꓸ ꓗꓪ ꓐꓰ ꓖꓳ ꓡꓱ ꓥ ꓟꓲ ꓕꓳ ꓶ ꓑꓶ ꓗꓪ ꓐꓳ ꓔ ꓟ ꓕꓶꓻ ꓔꓯ ꓛꓳꓽ ꓠꓬ ꓟꓬꓽ ꓠꓬꓲ ꓙꓲ ꓖꓴ ꓙꓳˍ ꓥꓳ꓿ ꓮꓸ ꓫꓵ ꓪꓴꓸ ꓠꓬꓲ ꓥ ꓡ ꓩꓴ ꓗꓳ-ꓑꓬꓴ-ꓔ ꓗꓪ ꓛꓳꓽ ꓠꓬ ꓣꓳ ꓛꓳꓽˍ ꓟ ꓕꓲ ꓟ ꓕꓯꓽ ꓢꓲ ꓟꓬꓽ ꓠꓬꓲ ꓠꓲꓸ ꓐꓯꓼ ꓮꓽ ꓟꓬꓹ ꓟꓳꓻ ꓡ ꓟ ꓪꓴꓸ ꓠꓬꓲ ꓠꓴ ꓠꓲꓹ ꓟ ꓔꓯ ꓟꓬꓽ ꓠꓬꓲ ꓞꓼ ꓡ ꓝꓲˍ ꓥꓳ꓿ ꓠꓲꓸ ꓐꓯꓼ ꓚꓱꓹ ꓗꓪ ꓟꓬꓽ ꓠꓬꓲ ꓓꓵꓽ ꓙꓽ ꓝꓲˍ ꓟ ꓬꓲ ꓚꓱꓹ ꓓꓳ ꓡ ꓥꓳ꓿ ꓖꓳ ꓟ ꓪꓴꓸ ꓠꓬꓲ ꓕꓳ ꓶ ꓑꓶ ꓕꓲ ꓑꓶ ꓔꓯ ꓗꓽ ꓜꓲꓽ ꓜꓲ ꓟꓶ ꓣꓱꓽ ꓢꓷ ꓛꓳ ꓓꓳ ꓬꓲ ꓕꓱ ꓟ ꓠꓬ ꓠꓴ ꓐꓱ ꓶ ꓢꓷꓸ ꓠꓲꓹ ꓥ ꓟꓲ ꓙꓳ ꓡ ꓔꓴ ꓥꓳ꓿ ꓛꓳꓼ ꓗꓪ ꓠꓬ ꓢꓲ ꓡꓲ ꓐꓰ ꓔꓬ ꓢꓲ ꓪꓽ ꓘꓴ ꓓꓴ ꓬꓲ ꓪꓽ ꓘꓴ ꓥꓪ ꓐꓯ ꓕꓯ ꓣꓳ ꓠꓲꓹ ꓫꓵˍ ꓟ ꓣꓳ ꓠꓲꓹ ꓡꓶꓽ ꓔꓯ ꓓꓰꓽ ꓐꓲꓽˍ ꓟ ꓪꓽ ꓘꓴ ꓚꓱꓹ ꓟꓽ ꓥ꓿ ꓢꓲꓽ ꓫꓬ ꓕꓳ ꓶ ꓗꓪ ꓐꓳ ꓔ ꓟ ꓢꓲꓽ ꓫꓬ ꓕꓳ ꓶ ꓝꓲꓸ ꓔꓯ ꓵ ꓢꓷ ꓖꓳ ꓢꓲꓽ ꓫꓬ ꓕꓳ ꓶ ꓗꓪ ꓐꓰ ꓟꓳꓸ ꓖꓶˍ ꓟ ꓔꓯ ꓣꓳ ꓔꓱꓹ ꓣꓳ ꓓꓵꓽ ꓙꓽ ꓢꓲ ꓢꓳꓽˍ ꓟ ꓪꓽ ꓘꓴˍ ꓟ ꓔꓯ ꓐꓯ ꓠꓲꓹ ꓫꓵˍ ꓟ ꓥ ꓡꓳ꓿ ꓕꓱ ꓟ ꓠꓬ ꓠꓲꓸ ꓐꓯꓼ ꓚꓱꓹ ꓗꓪ ꓓꓵꓽ ꓙꓽˍ ꓟ ꓔꓯ ꓞꓰꓽ ꓐ ꓡꓰ ꓢꓲ ꓠꓴ ꓦ ꓕꓲ ꓒꓳꓹ ꓗꓪ ꓐꓱ ꓶ ꓓꓵꓽ ꓙꓽˍ ꓟ ꓔꓱꓹ ꓚꓵˍ ꓟ ꓶꓼ ꓓꓳ ꓫꓵꓸ ꓓꓳ ꓔꓯ ꓠꓴ ꓠꓲꓹ ꓟ ꓘꓴꓽ ꓗꓪ ꓗꓷ ꓦ ꓢꓲ ꓕꓲ ꓚꓱꓹ ꓗꓪ ꓠꓴ ꓠꓲꓹ ꓟ ꓗꓷ ꓢꓷ ꓪꓽ ꓘꓴˍ ꓟ ꓥ ꓡꓳ꓿ ꓕꓱ ꓟ ꓔꓯ ꓟꓯ-ꓓꓲ-ꓕꓰ-ꓫꓲ ꓐꓰ ꓐꓯˍ ꓥꓳ꓿ ꓣꓳ ꓠꓲꓹ ꓟ ꓘꓴꓽ ꓗꓪ ꓢꓲ ꓡꓲ ꓐꓰ ꓛꓬ ꓢꓲ ꓪꓽ ꓘꓴˍ ꓟ ꓣꓳ ꓠꓲꓹ ꓡꓶꓽ ꓔꓯ ꓘꓴˍ ꓟ ꓟꓽ ꓥ꓿ ꓬꓲ ꓠꓲꓹ ꓡꓶꓽ ꓔꓯ ꓛꓳ ꓐ ꓡ ꓠꓹ ꓟ ꓐꓱ ꓶ ꓓꓵꓽ ꓙꓽ ꓢꓲ ꓪꓽ ꓘꓴˍ ꓟ ꓕꓱ ꓡꓱ ꓫꓵꓽ ꓥ ꓡꓳ꓿ ꓕꓱ ꓡꓱ ꓫꓵꓽ ꓟꓯ-ꓓꓲ-ꓕꓰ-ꓫꓲ ꓐꓯˍ ꓟ ꓪꓽ ꓘꓴ ꓢꓲ ꓕꓲ ꓠꓬꓲ ꓡꓱꓸꓼ ꓗꓪ ꓠꓴ ꓬꓰ ꓗꓷ ꓟ ꓟꓲꓽ ꓥ ꓔ ꓑꓳꓸ ꓠꓴ ꓢꓯꓼ ꓐꓽ ꓳ ꓧꓶˍ ꓟ ꓥ ꓔ ꓑꓳꓸ ꓔꓯ ꓠꓴ ꓠꓲꓹ ꓟ ꓘꓴꓽ ꓗꓪ ꓢꓲ ꓡꓲ ꓐꓰ ꓓꓵꓽ ꓙꓽ ꓔ ꓢꓲ ꓠꓴ ꓠꓲꓹ ꓟ ꓔꓯ ꓔꓱꓹ ꓐ ꓡ ꓠꓹ ꓟ ꓐꓱ ꓶ ꓝꓮꓲ ꓠꓴ ꓠꓲꓹ ꓟ ꓘꓴꓽ ꓗꓪ ꓓꓵꓽ ꓙꓽ ꓟꓬꓽˍ ꓟ ꓥ ꓔ ꓑꓳꓸ ꓔꓯ ꓙꓬꓽ ꓡꓰ ꓠꓹ ꓟ ꓐꓱ ꓶ ꓥ ꓡꓳ꓿ ꓕꓱ ꓡꓱ ꓫꓵꓽ ꓔꓯ ꓠꓴ ꓕꓲ ꓦꓬꓼ ꓡꓰ ꓕꓲ ꓦꓬꓼ ꓗꓪ ꓬꓰ ꓐ ꓡ ꓠꓬ ꓠꓴ ꓬꓰ ꓟ ꓟꓲꓽ ꓥ ꓔ ꓑꓳꓸ ꓔꓯ ꓕꓲ ꓟ ꓬꓰ ꓕꓯ ꓕꓲ ꓟ ꓔꓯ ꓬꓲ ꓪꓴꓸ ꓗꓪ ꓐꓰ ꓬꓲ ꓟꓶꓽ ꓬꓲ ꓑꓶꓸ ꓛꓶꓻ ꓡꓰ ꓗꓪ ꓛꓲ ꓬꓰ ꓐ ꓡ ꓟ ꓚꓳꓽ ꓬꓲꓹ ꓙꓵꓻ ꓠꓲꓹ ꓝꓮꓲ ꓢꓳꓼ ꓠꓲꓹ ꓕꓱ ꓡꓱ ꓫꓵꓽ ꓟꓬꓽ ꓠꓬꓲ ꓕꓶꓻ ꓡ ꓥꓳ꓿ ꓝꓮꓲ ꓫꓵꓽ ꓗꓪ ꓠꓬ ꓒ ꓐꓴ ꓮꓽ ꓟꓶ ꓪ ꓡꓰ ꓝꓲ ꓣꓳ ꓠꓲꓹ ꓟ ꓙꓽ ꓫꓸ ꓓꓴ ꓮꓽ ꓟꓬꓹ ꓢꓯꓼ ꓐꓽ ꓳ ꓧꓶ ꓓꓴ ꓙꓳˍ ꓕꓯ ꓢ ꓢ ꓬꓰ ꓐ ꓡ ꓠꓴ ꓟ ꓠꓬ ꓒ ꓐꓴ ꓮꓽ ꓟꓶ ꓡꓰ ꓝꓲ ꓮꓽ ꓟꓶ ꓡꓰ ꓕꓯ ꓠꓬ ꓠꓴ ꓠꓯꓸꓼ ꓗꓪ ꓓꓵꓽ ꓙꓽˍ ꓟ ꓠꓲꓹ ꓟ ꓙꓽ ꓫꓸ ꓓ ꓟ ꓥ ꓔ ꓑꓳꓸ ꓔꓯ ꓟꓲ ꓡꓰ ꓢꓲ ꓠꓴ ꓐꓱ ꓶ ꓢꓯꓼ ꓪꓽ ꓪˍ ꓟ ꓚꓱꓹ ꓕꓲ ꓟ ꓥ ꓡꓳ꓿ ꓠꓬꓲꓸ ꓠꓬꓲ ꓟꓴꓽ ꓘꓶꓽ ꓮ ꓡꓲ ꓘꓴ ꓮ ꓡꓲ ꓗꓷ ꓡ ꓥ ꓢꓶ ꓐꓯ ꓢꓲ ꓓꓵꓽ ꓙꓽ ꓢꓷꓸ ꓕꓽ ꓬꓰ ꓟꓶ꓿ ꓝꓮꓲ ꓠꓴ ꓬꓲ ꓔ ꓓꓴ ꓬꓰ ꓕꓯ ꓠꓴ ꓡꓯꓼ ꓒꓯꓹ ꓗꓪ ꓩꓰ-ꓢꓲ-ꓐꓴ꓾ ꓬꓴ-ꓚꓴ ꓕꓱ ꓡꓱ ꓫꓵꓽ ꓢꓳ-ꓫꓬ-ꓟꓲ-ꓓꓲ-ꓬ ꓫꓵꓽ ꓔꓯ ꓕꓽ ꓣꓱꓽ꓿ ꓖꓳ ꓟ ꓔꓯ ꓣꓱꓽ ꓗꓷ ꓐꓷˍ ꓠꓬ ꓝꓸ ꓢꓷꓸ ꓝꓸ ꓢꓷꓸ ꓣꓱꓽ ꓬꓰˍ ꓟ ꓪꓴꓸ ꓠꓬꓲ ꓬꓲꓻ ꓟꓶ ꓚꓱꓹ ꓔꓯ ꓟꓲ ꓡꓰ ꓢꓲ ꓬꓲꓻ ꓟꓶ ꓟꓽ ꓪ꓿ ꓝꓮꓲ ꓟꓴꓽ ꓕꓴ ꓙꓲ ꓡ ꓥ ꓟꓲ ꓬꓲꓻ ꓟꓶ ꓟꓽ ꓐꓳˍ ꓟ ꓪꓴꓸ ꓠꓬꓲ ꓫꓸ ꓖꓶ ꓬꓰˍ ꓟ ꓟꓲꓽ ꓥ ꓔ ꓑꓳꓸ ꓗꓪ ꓬꓲ ꓑꓶꓸ ꓛꓶꓻ ꓠ ꓬꓲꓻ ꓟꓽ ꓐ ꓡꓳ ꓫꓵꓽ ꓔꓳꓹ ꓜꓳꓽ ꓡ ꓥꓳ꓿ ꓬꓲ ꓙꓵꓹ ꓢꓳꓼ ꓢꓷꓸ ꓬꓲꓻ ꓟꓶ ꓖꓳ ꓡꓰ ꓬꓲꓻ ꓟꓶ ꓗꓷ ꓠꓬ ꓠꓴ ꓧꓪꓽ ꓗꓳ ꓓꓱꓽ ꓐꓰ ꓶ ꓙꓲ ꓖꓴ ꓙꓳˍ ꓟ ꓢꓯꓼ ꓪꓽ ꓪ ꓢꓲ ꓫꓸ ꓖꓶ ꓬꓰ ꓠꓹ ꓟ ꓟꓲꓽ ꓥ ꓔ ꓑꓳꓸ ꓔꓯ ꓙꓽ ꓜꓲꓼ ꓐ ꓡ ꓙꓽ ꓖꓶ ꓐ ꓡꓳ ꓫꓵꓽ ꓢꓯꓼ ꓪꓽ ꓠꓴ ꓠꓯꓸꓼ ꓗꓪ ꓪ ꓡ ꓥꓳ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓬꓰˍ ꓟ ꓟꓲꓽ ꓥ ꓔ ꓑꓳꓸ ꓢꓯꓼ ꓕꓵꓼˍ ꓟ ꓚꓱꓹ ꓥ ꓔ ꓑꓳꓸ ꓗꓪ ꓧꓪꓸ ꓧꓪ ꓐꓰ ꓬꓰ ꓐ ꓡ ꓠꓹ ꓟ ꓠꓬ ꓠꓬꓲꓸ ꓠꓬꓲ ꓥꓪ ꓢꓷꓸ ꓙ ꓟꓳ ꓙ ꓔ ꓟ ꓫꓵꓽ ꓚꓱꓹ ꓕꓱ ꓟ ꓔꓯ ꓛꓳ ꓫꓵꓽ ꓢꓷꓸ ꓞꓳ ꓙꓳ ꓢꓯꓼ ꓔꓬ ꓓꓴ ꓬꓰ ꓡꓯ꓿ ꓞꓳ ꓙꓳ ꓔꓬ ꓟ ꓜꓶꓻ ꓦꓬꓼ ꓠꓬꓲ ꓗꓪ ꓠꓲꓹ ꓟ ꓙꓽ ꓫꓸ ꓓꓴ ꓥ ꓔ ꓑꓳꓸ ꓗꓪ ꓐꓰ ꓡꓲ ꓐ ꓡꓲ ꓝꓲꓸ ꓧꓪ ꓧꓪ ꓔꓬ꓿ ꓕꓲ ꓕꓲ ꓐ ꓗꓪ ꓠꓬ ꓮ ꓪꓰ ꓡꓲ ꓢꓴ ꓢꓰꓼ ꓔꓯ ꓠ ꓠꓹ ꓢꓰꓼ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴ ꓖꓳ ꓡꓲ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿ ꓗꓪ ꓫꓵꓽ ꓠꓴ ꓗꓪ ꓡꓰ ꓠꓴ ꓡꓲ ꓢꓴ ꓫꓵꓽ ꓔꓯ ꓠꓲꓹ ꓠꓴ ꓐꓰ ꓙꓵꓻ ꓘꓴ ꓬꓰ ꓒꓲ ꓡꓰ ꓠꓴ ꓞꓹ ꓓꓳ꓿ ꓠꓴ ꓡꓲ ꓢꓴ ꓫꓵꓽ ꓔꓯ ꓠꓲꓹ ꓠꓴ ꓐꓰ ꓟꓲ ꓠꓯ ꓢꓲ ꓠꓲ ꓔꓯ ꓢꓯꓼ ꓕꓵꓼ